ꓮꓽ ꓙꓵ ꓢꓲ ꓔꓯ ꓧꓪꓸ ꓧꓪ ꓐꓰ ꓐꓯ ꓢꓲ ꓠꓬꓲ ꓡꓲ ꓢꓴ ꓓꓳ ꓫꓱ ꓐꓯ ꓒꓬꓱ ꓔꓶ ꓡꓲ ꓢꓴ ꓜꓶ The Lisu Times ꓗꓪ ꓙꓳ ꓒꓵꓽ ꓗꓹ ꓬꓰ ꓩꓴ ꓡ ꓥꓳ꓿ ꓠꓬꓲꓸ ꓠꓬꓲ ꓥ ꓟꓲ ꓡꓰ ꓫꓵ ꓓꓳ ꓫꓱ ꓚ ꓟꓸ ꓖꓶ ꓩꓴ ꓡ ꓥꓳ꓿ ꓠꓬꓲꓸ ꓠꓬꓲ ꓓꓳ ꓫꓱ ꓠꓽ ꓠꓲ ꓓꓳ-ꓠ-ꓡ ꓕ-ꓟ ꓦꓲ ꓔꓯ FBI ꓟꓯꓼ ꓠꓲ ꓧꓪ ꓟꓲ ꓡ ꓟ ꓓꓳ ꓚ ꓟꓸ ꓖꓶ ꓩꓴ ꓡ ꓥꓳ꓿ 2022 ꓘꓳꓼ 8 ꓦ ꓟ 8 ꓠꓬꓲ ꓕꓽ ꓩꓡꓳ-ꓣꓲ-ꓓ ꓗꓪ ꓙꓳˍ ꓟ ꓓꓳ-ꓠ-ꓡ ꓕ-ꓟ ꓦꓲ ꓔꓯ FBI ꓟꓯꓼ ꓠꓲ ꓧꓪ ꓟꓲ ꓡ ꓟ ꓔꓯ ꓣꓲ-ꓑ-ꓐ-ꓡꓲ-ꓗꓷ ꓑ-ꓣ-ꓔꓲ ꓓꓵꓽ ꓢꓴ ꓐꓴ ꓡꓰ ꓮꓸ ꓫꓵ ꓑꓶꓸ ꓓꓴ ꓕꓱ ꓡꓱ ꓬꓰˍ ꓟ ꓬꓲ ꓟꓸ ꓟꓲ ꓒꓶꓻ ꓟꓸ ꓖꓶ ꓡꓯ ꓐꓰ ꓓꓰꓽ ꓔꓬ ꓡꓳ꓿ USA ꓗꓴꓷꓼ ꓗꓪ ꓕꓱ ꓡꓱ ꓗꓴꓷꓼ ꓪꓴꓸ ꓓꓵ ꓣꓱꓽ ꓢꓴ ꓪ ꓔꓲ ꓬꓲ ꓡꓵ ꓦꓲ ꓗꓪ ꓟꓯꓼ ꓠꓲ ꓕꓱ ꓡꓱ ꓧꓪ ꓟꓲ ꓡ ꓟ ꓠꓽ ꓠꓲ ꓬꓲ ꓪꓴꓸ ꓕꓲ ꓧꓪ ꓟ ꓚ ꓟꓲ ꓕꓲ ꓟ ꓥ ꓪ꓿ ꓧꓪ ꓟꓲ ꓟ ꓕꓲ ꓟ ꓚ ꓡꓳ ꓐꓰ ꓫꓵꓽ ꓘꓶꓽ ꓦꓲ ꓗꓪ ꓙꓳ ꓕꓱ ꓡꓱ ꓐꓯˍ ꓥ ꓟꓲ FBI ꓟꓯꓼ ꓡꓰ ꓮꓸ ꓫꓵ ꓢꓲ ꓙ ꓟꓳ ꓙ ꓘꓶꓽ ꓟꓽ ꓓꓳ ꓡ ꓢꓰ꓿